ꓠꓲꓹ ꓠꓯꓸ ꓟ ꓣꓳ ꓡꓲ ꓢꓴ ꓬꓲꓼ ꓤ ꓠꓬꓲ ꓤ ꓐꓴ ꓢꓲ ꓫꓬ ꓕꓳ ꓗꓪ ꓐꓳ ꓔ ꓟ ꓡꓳꓹ ꓬꓰˍ ꓟ ꓦꓬꓼ ꓠꓬꓲ ꓛꓲ ꓡ ꓥꓳ ꓐꓰ ꓐꓯ ꓔ ꓟ ꓠꓬ ꓕꓲ ꓕꓳ ꓐꓲ ꓕꓲ ꓕꓳ ꓐꓲ ꓜꓲꓼ ꓡ ꓔꓬ ꓡꓳ꓿ ꓖꓳ ꓟ ꓑꓳꓸ ꓓꓴ ꓠꓬꓲꓸ ꓠꓬꓲ ꓣꓳ ꓠꓬ ꓧꓪꓸ ꓛꓲ ꓕꓯꓽ ꓢꓳ ꓧꓪꓸ ꓛꓲ ꓠꓹ ꓟ ꓦꓬꓼ ꓠꓬꓲ ꓥ ꓡꓳ꓿ ꓥꓪ ꓟꓵꓽ ꓗꓪ ꓠꓬ ꓜꓽ ꓗꓹ ꓛꓲˍ ꓡꓳ꓾ ꓓꓳ ꓗꓹ ꓛꓲˍ ꓡꓳ꓾ ꓢꓲ ꓡꓲˍ ꓡꓳ꓿ ꓖꓳ ꓟ ꓑꓳꓸ ꓓꓴ ꓮ ꓡꓲ ꓢꓲ ꓒꓲꓼ ꓡ ꓢꓲ ꓐꓰ ꓐꓯ ꓢꓲ ꓠꓲ ꓟꓽ ꓧꓪꓸ ꓛꓲ ꓔꓯ ꓢꓴ ꓐꓴ ꓔꓯ ꓥ ꓟꓲ ꓬꓲꓼ ꓠꓬꓲꓸ ꓢꓯꓼ ꓖꓶ ꓠꓲꓹ ꓫꓵˍ ꓡꓳ꓿ ꓢꓲ ꓫꓬ ꓕꓳ ꓗꓪ ꓮ ꓡꓲ ꓐꓳ ꓔ ꓡꓳ꓿ ꓕꓲ ꓑꓳꓸ ꓛꓬ ꓗꓪ ꓠꓬ ꓡꓳ ꓔ ꓦꓬꓼ ꓠꓬꓲ ꓡꓰ ꓐꓰ ꓜꓽ ꓗꓹ ꓛꓲ ꓓꓳ ꓗꓹ ꓛꓲˍ ꓟ ꓦꓬꓼ ꓠꓬꓲ ꓒꓲꓼ ꓡ ꓥꓳ ꓐꓰ ꓐꓳ ꓔ ꓡꓳ꓿ ꓕꓲ ꓑꓳꓸ ꓛꓬ ꓗꓪ ꓠꓬ ꓟ-ꓕꓲ ꓕꓳ ꓗꓪ ꓫꓸ ꓙꓵˍ ꓟ ꓦꓰꓼ ꓟꓷꓼˍ ꓟ ꓠꓻ ꓫꓵꓽ ꓟꓬꓽˍ ꓟ ꓠꓵꓻ ꓠꓲꓹ ꓢꓯꓼ ꓐꓽˍ ꓟ ꓒꓲꓼ ꓡ ꓥꓳ ꓐꓰ ꓐꓳ ꓔ ꓡꓳ꓿ ꓖꓳ ꓠꓬ ꓕꓲ ꓑꓳꓸ ꓛꓬ ꓗꓪ ꓕꓲ ꓟꓵꓽ ꓗꓪ ꓠꓬ ꓕꓱ ꓡꓱ ꓜꓽ ꓗꓹ ꓛꓲ ꓓꓳ ꓗꓹ ꓛꓲ ꓢꓲ ꓠꓲ ꓢꓲꓼ ꓡꓰˍ ꓟ ꓡꓰ ꓐꓰ ꓗꓹ ꓡꓳ꓿ ꓕꓱ ꓡꓱ ꓢꓲꓼ ꓡꓰˍ ꓟ ꓡꓰ ꓐꓰ ꓗꓹ ꓢꓲ ꓠꓲ ꓜꓽ ꓗꓹ ꓛꓲ ꓓꓳ ꓗꓹ ꓛꓲ ꓔꓬ ꓡꓳ ꓐꓰ ꓐꓯ ꓕꓯ ꓠꓬ ꓡꓳ ꓔꓯ ꓦꓬꓼ ꓠꓬꓲ ꓗꓪ ꓓꓵꓽ ꓬꓰ ꓔꓬ ꓥꓳ꓿ ꓢꓲ ꓫꓬ ꓕꓳ ꓕꓱ ꓟ ꓠꓬ ꓐꓲ ꓜꓲ ꓡ ꓔꓬ ꓐꓰ ꓐꓯˍ ꓟ ꓕꓯ ꓧꓪꓸ ꓛꓲ ꓢꓲ ꓠꓲ ꓓꓵꓽ ꓙꓽ ꓒꓳꓹ ꓬꓲꓼ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓲ ꓐꓱ ꓟꓵꓽ ꓗꓪ ꓠꓬ ꓠꓻ ꓫꓵꓽ ꓑꓶꓸ ꓓꓴ ꓫꓸ ꓠꓵꓻ ꓠꓲꓹ ꓢꓯꓼ ꓐꓽ ꓮ ꓟꓶ ꓠꓬ ꓞꓳ ꓫꓵꓽ ꓕꓲ ꓫꓵꓽ ꓠꓲ ꓕꓲ ꓫꓵꓽ ꓥ ꓟꓲ ꓠꓵꓻ ꓠꓲꓹ ꓢꓯꓼ ꓐꓽ ꓗꓴꓷꓼ ꓕꓲ ꓗꓴꓷꓼ ꓠꓲ ꓕꓲ ꓗꓴꓷꓼ ꓥ ꓟꓲ ꓠꓵꓻ ꓠꓲꓹ ꓢꓯꓼ ꓐꓽ ꓔꓬ ꓟ ꓦꓬꓼ ꓠꓬꓲ ꓥ ꓡꓳ꓿ ꓮꓽ ꓘꓶꓸ ꓙꓲ ꓣꓳ ꓟꓬ ꓑꓬ ꓓꓴ ꓙꓳˍ ꓟ ꓦꓬꓼ ꓠꓬꓲ ꓗꓪ ꓓꓵꓽ ꓬꓰ ꓔꓬ ꓟ ꓥ ꓡꓳ꓿ ꓤ ꓟꓶ ꓤ ꓠꓬ ꓤ ꓠꓱ ꓦꓵ ꓐꓰ ꓬꓰ ꓕꓯ ꓠꓻ ꓪꓴꓽˍ ꓟ ꓬꓲ ꓪꓴꓸ ꓔꓴ ꓡ ꓟ ꓡꓰ ꓐꓰ ꓮ ꓟꓶ ꓟꓲ ꓠꓯ ꓦꓬꓼ ꓠꓬꓲ ꓕꓯ ꓟ ꓠꓬ ꓠꓻ ꓪꓴꓽ ꓔꓴ ꓡ ꓟ ꓬꓲ ꓪꓴꓸ ꓗꓪ ꓓꓵꓽ ꓬꓰ ꓔꓬ ꓟ ꓥ ꓡꓳ꓿ ꓖꓳ ꓟ ꓑꓳꓸ ꓓꓴ ꓕꓱ ꓡꓱ ꓫꓵꓽ ꓦꓬꓼ ꓠꓬꓲ ꓗꓪ ꓪꓴ-ꓢ ꓔꓯ ꓙꓳ ꓒꓵꓽ ꓢꓴ ꓡꓯꓼ ꓡꓲ ꓬꓰˍ ꓥꓳ꓿ ꓪꓴ-ꓢ ꓔꓯ ꓙꓳ ꓒꓵꓽ ꓢꓴ ꓡꓯꓼ ꓜꓽ ꓪ ꓓꓳ ꓪ ꓟ ꓦꓬꓼ ꓠꓬꓲ ꓶꓼ ꓫꓬ ꓪ ꓟ ꓦꓬꓼ ꓠꓬꓲ ꓒꓲꓼ ꓡ ꓥꓳ꓿ ꓖꓳ ꓟ ꓑꓳꓸ ꓓꓴ ꓠꓬꓲꓸ ꓠꓬꓲ ꓪꓴ-ꓢ ꓡꓰ ꓠꓴ ꓔꓯ ꓖꓶ ꓔ ꓟ ꓬꓲ ꓙꓱ꓾ ꓪꓴ-ꓢ ꓡꓰ ꓠꓴ ꓔꓯ ꓖꓶ ꓔ ꓟ ꓒꓴ ꓫꓱ꓾ ꓪꓴ-ꓢ ꓡꓰ ꓠꓴ ꓔꓯ ꓖꓶ ꓔ ꓟ ꓢꓯꓼ ꓟꓬ ꓕꓱ ꓟ ꓔꓯ ꓠꓴ ꓬꓲ ꓝꓲꓸ ꓐꓰ ꓒꓵꓽ ꓢꓲ ꓠꓲ ꓪꓴ-ꓢ ꓠꓯꓸꓼ ꓗꓪ ꓫꓬꓻ ꓔ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓠꓯꓸꓼ ꓗꓪ ꓡꓯꓼ ꓙꓱ ꓢꓲ ꓠꓲ ꓪꓴ-ꓢ ꓠꓲ ꓙꓻ ꓡꓯꓽ ꓘꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓲ-ꓢꓷ-ꓡꓰ ꓐꓴ ꓔꓯ ꓬꓲ-ꓙꓲ ꓐꓴ ꓡꓰ ꓚꓳ ꓑꓸ ꓬꓰ ꓢꓲ ꓠꓲ ꓐꓹ ꓐ ꓪꓴ-ꓢ ꓡꓰ ꓐꓯ ꓟꓴ ꓘꓶꓽˍ ꓕꓯ ꓬꓲ-ꓙꓲ ꓐꓴ ꓔꓬ ꓟ ꓟꓵꓽ ꓗꓪ ꓠꓬ ꓠꓻ ꓠꓲ꓾ ꓬꓲ-ꓙꓲ ꓐꓴ ꓔꓬ ꓟ ꓟꓵꓽ ꓗꓪ ꓠꓬ ꓫꓸ ꓠꓲ ꓤ ꓪꓴꓸ ꓫꓵꓻ ꓘꓶꓽ ꓬꓰ ꓗꓪ ꓛꓲ ꓠꓲꓹ ꓟ ꓫꓸ ꓓꓴ ꓔꓳꓹ ꓙꓳ ꓡꓳ꓿ ꓖꓳ ꓡꓱ ꓥ ꓟꓲ ꓐꓹ ꓐ ꓪꓴ-ꓢ ꓔꓯ ꓙꓳ ꓒꓵꓽˍ ꓟ ꓬꓲ-ꓢꓷ-ꓡꓰ ꓐꓴ ꓔꓬ ꓟ ꓡꓳ ꓒꓱ꓾ ꓬꓲ-ꓢꓷ-ꓡꓰ ꓐꓴ ꓔꓬ ꓟ ꓟꓵꓽ ꓗꓪ ꓠꓬ ꓟꓽ ꓠ ꓟꓽ ꓒꓬꓽ ꓞꓲ ꓪꓴ-ꓢ ꓠꓬꓲ ꓙ ꓔ ꓙ ꓡꓳ꓿ ꓖꓳ ꓟ ꓡꓰ ꓐꓰ ꓠꓬꓲꓸ ꓠꓬꓲ ꓡꓳꓹ ꓬꓰˍ ꓟ ꓦꓬꓼ ꓠꓬꓲ ꓗꓪ ꓟꓲ ꓠꓯ ꓗꓪ ꓙꓳˍ ꓟ ꓪꓴ ꓠꓲꓽ ꓐꓯ ꓠ ꓗꓹ ꓥꓳ꓿ ꓟꓲ ꓠꓯ ꓗꓪ ꓙꓳˍ ꓟ ꓪꓴ-ꓢ ꓟꓴꓽ ꓗꓪ ꓗꓴꓷꓼ ꓗꓪ ꓔꓬ ꓟ ꓕꓲ ꓞꓲꓼ ꓕꓲ ꓑ ꓪꓴ-ꓢ ꓮꓽ ꓙꓵ ꓕꓯꓽ ꓢꓳ ꓗꓪ ꓟ ꓢꓲ ꓒꓽ ꓪꓴ-ꓢ ꓕꓱ ꓟ ꓠꓬ ꓟꓲ ꓠꓯ ꓗꓪ ꓔꓬ ꓟ ꓪꓴ-ꓢ ꓐꓴ ꓔꓯ ꓐꓯ ꓟꓴ ꓘꓶꓽ ꓔꓬ ꓡꓳ꓿ ꓟꓴꓽ ꓗꓪ ꓗꓴꓷꓼ ꓗꓪ ꓟ ꓪꓴ-ꓢ ꓠꓲ ꓟꓲ ꓠꓯ ꓗꓪ ꓟ ꓪꓴ-ꓢ ꓟꓽ ꓫꓱꓸ ꓡꓯꓽ ꓘꓳ꓿ ꓟꓲ ꓠꓯ ꓗꓪ ꓠꓬ ꓡ ꓞꓳ ꓡꓰ ꓪꓴꓸ ꓓꓵ ꓕꓱˍ ꓟ ꓪꓴ-ꓢ ꓠꓸ ꓠꓸ ꓤ ꓮꓽ ꓟꓬꓹ ꓙꓳˍ ꓡꓳ꓿ ꓕꓱ ꓡꓱ ꓫꓵꓽ ꓪꓴ-ꓢ ꓔꓯ ꓟꓴꓽ ꓗꓪ ꓗꓴꓷꓼ ꓗꓪ ꓟ ꓪꓴ-ꓢ ꓮꓽ ꓙꓵ ꓕꓯꓽ ꓢꓳ ꓗꓪ ꓟ ꓪꓴ-ꓢ ꓠꓬ ꓐꓯ ꓟꓴ ꓘꓶꓽˍ ꓟ ꓦꓬꓼ ꓠꓬꓲ ꓗꓪ ꓓꓵꓽ ꓬꓰ ꓔꓬ ꓡꓳ꓿ ꓕꓱ ꓡꓱ ꓐꓰ ꓦꓬꓼ ꓠꓬꓲ ꓗꓪ ꓕꓱ ꓡꓱ ꓟꓲ ꓠꓯ ꓗꓪ ꓙꓳˍ ꓟ ꓠꓲꓽ ꓪꓴ-ꓢ ꓐꓴ ꓔꓯ ꓐꓹ ꓐ ꓪꓴ-ꓢ ꓪꓴ-ꓢ ꓮꓽ ꓙꓵ ꓢꓴ ꓕꓯꓽ ꓢꓳ ꓗꓪ ꓟ ꓪꓴ-ꓢ ꓡꓰ ꓕꓱ ꓡꓱ ꓐꓯ ꓟꓴ ꓘꓶꓽ ꓔꓬ ꓟ ꓬꓲ ꓙꓵꓹ ꓗꓪ ꓮꓽ ꓟ ꓡꓯꓼ ꓡꓲ ꓬꓰ ꓥꓳ ꓪ꓿ ꓪꓴ-ꓢ ꓔꓯ ꓪꓴ-ꓢ ꓮꓽ ꓙꓵ ꓢꓴ ꓕꓯꓽ ꓢꓳ ꓗꓪ ꓕꓲ ꓞꓲꓼ ꓕꓲ ꓑ ꓪꓴ-ꓢ ꓔꓯ ꓪꓴꓸ ꓓꓵ ꓕꓱꓼ ꓢꓴ ꓡꓯꓼ ꓡꓲ ꓬꓰ ꓥꓳ꓿ ꓖꓳ ꓟ ꓑꓳꓸ ꓓꓴ ꓠꓴ ꓠꓬ ꓮ ꓡꓲ ꓫꓵꓽ ꓪꓴ-ꓢ ꓔꓯ ꓪꓴꓸ ꓓꓵ ꓕꓱꓼ ꓔꓬ ꓡꓳ꓿ ꓠꓲꓽ ꓔꓯ ꓪꓴꓸ ꓓꓵ ꓕꓱꓼ ꓔꓬ ꓡ꓾ ꓟꓲ ꓠꓯ ꓗꓪ ꓟ ꓪꓴ-ꓢ ꓔꓯ ꓪꓴꓸ ꓓꓵ ꓕꓱꓼ ꓔꓬ ꓡ꓾ ꓕꓲ ꓞꓲꓼ ꓕꓲ ꓑ ꓪꓴ-ꓢ ꓕꓯꓽ ꓢꓳ ꓪꓴ-ꓢ ꓮꓽ ꓙꓵ ꓡꓰ ꓔꓯ ꓐꓯ ꓟꓴ ꓘꓶꓽ ꓢꓴ ꓗꓪ ꓔꓬ ꓟ ꓐꓹ ꓐ ꓪꓴ-ꓢ ꓔꓯ ꓪꓴꓸ ꓓꓵ ꓕꓱꓼ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓦ ꓠꓸ ꓑꓳ ꓟꓬ ꓢꓲꓽ ꓒꓴ ꓢꓲ ꓠꓲ ꓓꓵꓽ ꓙꓽ ꓒꓳꓹ ꓬꓲꓼ ꓡ ꓐ ꓡ ꓝꓲ ꓐꓰ ꓗꓸ ꓠꓯꓸ ꓢꓴ ꓗꓪ ꓐꓰ ꓠꓱ ꓠꓲꓹ ꓗꓪ ꓐꓰ ꓪꓽ ꓘꓴ ꓙ ꓔꓬ ꓡꓳ꓿ ꓟꓸ ꓟꓲ ꓑ ꓙꓽ ꓢꓴ ꓮꓽ ꓙꓵ ꓢꓴ ꓕꓯꓽ ꓢꓳ ꓗꓪ ꓙꓴ ꓦꓲˍ ꓟ ꓕꓯꓽ ꓢꓳ ꓓꓵꓽ ꓙꓽ ꓒꓳꓹ ꓬꓲꓼ ꓡ ꓓꓴ ꓒꓲꓼ ꓡ ꓝꓲ ꓢꓲꓼ ꓡꓰˍ ꓟ ꓪꓴ-ꓢ ꓣꓱꓽ ꓛꓰ ꓘꓳ ꓣꓴ ꓟꓶ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓠꓬꓲꓸ ꓠꓬꓲ ꓣꓳ ꓠꓬ ꓣꓳ ꓔꓬ ꓟ ꓟꓵꓽ ꓗꓪ ꓣꓳ ꓔꓯ ꓪꓴ-ꓢ ꓔꓬ ꓝꓲˍ ꓟ ꓠꓬ ꓮꓽ ꓔꓳ ꓔꓳ ꓔꓬ ꓝꓲˍ ꓟ ꓟꓽ ꓥ꓿ ꓣꓳ ꓔꓯ ꓪꓴ-ꓢ ꓡꓰ ꓶꓼ ꓛꓳ ꓝꓲˍ ꓟ ꓠꓬ ꓮꓽ ꓔꓳ ꓔꓳ ꓶꓼ ꓛꓳ ꓝꓲˍ ꓟ ꓟꓽ ꓥ꓿ ꓣꓳ ꓔꓯ ꓪꓴ-ꓢ ꓡꓰ ꓖꓶ ꓔ ꓟ ꓶꓼ ꓤ ꓫꓴꓹ ꓤ ꓗꓪ ꓐꓰ ꓣꓳ ꓔꓯ ꓪꓴ-ꓢ ꓡꓰ ꓔꓬ ꓝꓲˍ ꓟ ꓟꓵꓽ ꓖꓳ ꓟ ꓗꓪ ꓐꓰ ꓣꓳ ꓔꓯ ꓪꓴ-ꓢ ꓠꓬ ꓞꓼ ꓐꓳ ꓠꓬꓲ ꓟꓳ ꓓꓴ ꓬꓰ ꓠꓹ ꓟ ꓐꓱ ꓶ ꓪꓴ-ꓢ ꓡꓰ ꓘꓴ ꓔ ꓡꓳ꓿ ꓖꓳ ꓟ ꓑꓳꓸ ꓓꓴ ꓦꓲ ꓔꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓐꓯ ꓘꓶ ꓕꓱ ꓟ ꓑ ꓙꓽˍ ꓕꓯ ꓠꓴ ꓐꓱ ꓶ ꓧꓪꓸ ꓛꓲ ꓓꓴ ꓒꓲꓼ ꓡ ꓝꓲ꓿ ꓬꓰ-ꓢꓴ ꓟꓲ ꓞꓲ ꓢꓲ ꓠꓲ ꓡ ꓞꓳ ꓮꓽ ꓟꓬꓹ ꓔꓯ ꓧꓳꓽ ꓪꓴꓸ ꓔꓬ ꓥꓳ꓿ ꓠꓲꓽ ꓪ ꓔꓲ ꓢ-ꓓꓯ ꓥ ꓟꓲ ꓬꓲ ꓘꓴ ꓜꓲ ꓞꓳ ꓔꓶꓸ ꓢꓲ ꓠꓲ ꓮꓽ ꓘꓶꓸ ꓧꓳꓽ ꓪꓴꓸ ꓔꓬ ꓥꓳ꓿ ꓖꓳ ꓟ ꓑꓳꓸ ꓓꓴ ꓢꓲꓽ ꓫꓬ ꓕꓳ ꓶ ꓗꓪ ꓑꓳ ꓔ ꓟ ꓠꓬ ꓕꓲ ꓕꓳ ꓐꓲ ꓕꓲ ꓕꓳ ꓐꓲ ꓜꓲꓼ ꓡ ꓔꓬ ꓡꓳ꓿ ꓠꓬꓲꓸ ꓠꓬꓲ ꓣꓳ ꓧꓪꓸ ꓛꓲ ꓡꓯ ꓐꓰ ꓪꓴ-ꓢ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿